ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 2025 ꓠꓬꓲ 2025 ꓘꓳꓼ ꓠꓽ ꓡꓲ ꓠꓬꓲ ꓗꓪ ꓣꓳ ꓐꓳ ꓠ ꓡꓳ ꓪ ꓠꓹ ꓟ ꓓꓽ ꓪꓴꓸ ꓠꓬ ꓪꓴ-ꓢ ꓶꓼ ꓓꓳ ꓫꓱꓹ ꓓꓳ ꓗꓳ ꓗ ꓠꓯ ꓔꓲ ꓒ ꓪ ꓔꓲ ꓢꓷꓸ ꓙ ꓟꓳ ꓙ ꓘꓶꓽˍ ꓐꓰ ꓙꓵꓻ ꓠꓲꓹ ꓚꓱꓹ ꓒꓶꓻˍ ꓟ ꓟꓴꓽ ꓖꓪ ꓡꓰ ꓫꓴ ꓐꓴ ꓔꓯ ꓣꓳ ꓐꓳ ꓠ ꓡꓳ ꓪ ꓓꓴ ꓥꓳ꓿ ꓓꓽ ꓪꓴꓸ ꓠꓬ ꓔꓲ ꓒ ꓓꓳ-ꓟꓲ-ꓠꓲ ꓖꓴ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓳ ꓠ ꓡꓳ ꓓꓴ ꓬꓲ ꓮꓽ ꓙꓵ ꓢꓴ ꓕꓲ ꓧꓪꓸ ꓧꓪ ꓠꓬꓲꓸ ꓠꓬꓲ ꓠꓬ ꓐꓹ ꓐ ꓪꓴ-ꓢ ꓔꓯ ꓫꓱꓸ ꓟ ꓤ ꓠꓱ ꓪꓴ-ꓢ ꓤ ꓠꓱ ꓐꓯ ꓟ ꓮ ꓡꓲ ꓫꓵꓽ ꓥ ꓡ ꓐꓯ ꓟ ꓔꓯ ꓢꓷꓸ ꓠꓹ ꓟ ꓐꓱ ꓶ ꓡꓴꓽ ꓘꓹ ꓕꓳ ꓶ 6 ꓕꓱ 27 ꓝꓲꓸ ꓗꓪ ꓐꓰ 38 ꓝꓲꓸ ꓗꓪ ꓟ ꓪꓴ-ꓢ ꓐꓯ ꓘꓶꓽ ꓗꓪ ꓐꓰ ꓣꓳ ꓠꓬꓲ ꓡꓳꓸ ꓓꓴ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓠꓴ ꓪꓽ ꓔꓯ ꓛꓳꓽ ꓙꓳ ꓢꓴ ꓔꓯ ꓠꓲꓹ ꓠꓵ꓾ ꓠꓴ ꓪꓽ ꓔꓯ ꓠꓲꓹ ꓜꓳ ꓢꓴ ꓔꓯ ꓟꓲ ꓜꓲꓻ ꓟ ꓬꓰ ꓖꓶ꓾ ꓠꓴ ꓪꓽ ꓔꓯ ꓙꓱꓽ ꓢꓴ ꓔꓯ ꓟꓲ ꓶꓻ ꓥꓳ ꓙꓱ ꓖꓶ꓾ ꓠꓴ ꓪꓽ ꓔꓯ ꓘꓶꓻ ꓙꓰ ꓢꓴ ꓐꓱ ꓶ ꓥ ꓟꓲ ꓪꓽ ꓘꓴ ꓜꓽ꓿ ꓠꓴ ꓒꓬꓱꓼ ꓟꓬ ꓕꓱ ꓕꓲ ꓒꓳꓹ ꓗꓪ ꓓꓶꓽ ꓢꓴ ꓔꓯ ꓖꓳ ꓕꓲ ꓒꓳꓹ ꓟꓲ ꓟꓳꓸ ꓖꓶ꓿ ꓠꓴ ꓐꓱ ꓞꓶꓽ ꓕꓯꓽ ꓢꓲ ꓕꓲ ꓘꓳꓹ ꓟ ꓔꓯ ꓦꓴ ꓡ ꓢꓴ ꓔꓯ ꓠꓬ ꓠꓯꓸ ꓘꓪ ꓕꓲ ꓘꓳꓹ ꓟ ꓟꓲ ꓟꓽ ꓖꓶ ꓐꓰ ꓕꓽ ꓬꓰ ꓐꓰ ꓐꓯ ꓟ ꓥ ꓡꓳ꓿ ꓠꓬꓲ ꓠꓬꓲ ꓟ ꓬꓲꓼ ꓠꓬꓲ ꓤ ꓪꓴꓸ ꓠꓬꓲ ꓠꓬꓲ ꓣꓳ ꓠꓬ ꓪꓴ-ꓢ ꓤ ꓠꓱ ꓪꓴ-ꓢ ꓦ ꓡꓱ ꓢꓴ ꓣꓳ ꓐꓹ ꓐ ꓪꓴ-ꓢ ꓤ ꓠꓱ ꓐꓰ ꓣꓳ ꓕꓱ ꓡꓰ ꓐꓰ ꓐꓯ ꓔꓬ ꓡꓳ꓿ ꓖꓳ ꓡꓱ ꓐꓯ ꓥ ꓟꓲ ꓣꓳ ꓠꓬ ꓐꓹ ꓐ ꓤ ꓠꓱ ꓐꓰ ꓐꓯ ꓢꓲ ꓪꓽ ꓘꓴ ꓦꓲ ꓙꓰ ꓕꓲ ꓖꓼ ꓪꓴ-ꓢ ꓔꓯ ꓔꓳ ꓟꓳ ꓫꓱꓸ ꓖꓶ ꓕꓲ ꓖꓼ ꓪꓴ-ꓢ ꓦ ꓡꓱ ꓢꓴ ꓣꓱꓽ ꓕꓲ ꓖꓼ ꓟꓽ ꓥ꓿ ꓠꓬꓲ ꓠꓬꓲ ꓠꓬ ꓐꓹ ꓐ ꓔꓯ ꓫꓱꓸ ꓢꓴ ꓠꓬ ꓮ ꓡꓲ ꓥ ꓡ ꓐꓯ ꓟ ꓧꓶꓸ ꓕꓯ ꓢꓲ ꓒꓽ ꓬꓰ-ꓢꓴ ꓐꓯ ꓟ ꓟꓽ ꓡꓰ ꓐꓰ ꓣꓳ ꓔꓯ ꓛꓳꓽ ꓙꓳ ꓢꓴ ꓔꓯ ꓟꓲ ꓣꓳ ꓠꓲꓹ ꓠꓵ ꓠꓹ ꓟ ꓥꓳ꓿ ꓣꓳ ꓔꓯ ꓠꓲꓹ ꓜꓳ ꓢꓴ ꓔꓯ ꓟꓲ ꓜꓲꓻ ꓟ ꓬꓲ ꓖꓶ ꓠꓹ ꓟ꓾ ꓣꓳ ꓔꓯ ꓙꓱꓽ ꓢꓴ ꓔꓯ ꓟꓲ ꓶꓻ ꓥꓳ ꓙꓱ ꓖꓶ ꓠꓹ ꓟ꓾ ꓣꓳ ꓔꓯ ꓘꓶꓻ ꓙꓰ ꓢꓴ ꓔꓯ ꓟꓲ ꓪꓽ ꓘꓴ ꓜꓽ ꓠꓹ ꓟ ꓥꓳ꓿ ꓕꓱ ꓟ ꓠꓬ ꓣꓳ ꓔꓱꓹ ꓚꓬꓸ ꓟ ꓪꓴ-ꓢ ꓦ ꓡꓱ ꓢꓴ ꓕꓲ ꓣꓳ ꓔꓳꓹ ꓜꓳꓽ ꓠ ꓔ ꓟ ꓡꓯꓼ ꓐꓳ ꓔꓶꓸ ꓓꓴ ꓑꓱꓸ ꓠꓹ ꓟ ꓕꓱ ꓟ ꓥꓳ꓿ ꓕꓱ ꓟ ꓑꓶꓸ ꓓꓴ ꓪꓴ-ꓢ ꓦ ꓡꓱ ꓢꓴ ꓐꓹ ꓐ ꓔꓯ ꓫꓱꓸ ꓠꓹ ꓟ ꓠꓽ ꓟꓽ ꓢ꓿ ꓮꓸ ꓫꓵ ꓑꓶꓸ ꓓꓴ ꓠꓬꓲ ꓥ ꓡ꓿ ꓐꓹ ꓐ ꓠꓱ ꓠꓲꓹ ꓙ ꓖꓴ ꓟꓸ ꓖꓶ ꓔꓬ ꓟ ꓠꓬ ꓢ ꓢ ꓐꓰ ꓟꓽ ꓥ꓿ ꓮꓸ ꓫꓵ ꓑꓶꓸ ꓓꓴ ꓠꓬꓲ ꓥ ꓡ ꓐꓯ ꓠꓬ ꓠꓱ ꓠꓲꓹ ꓠꓽ ꓒꓵꓽ ꓓꓰ ꓡꓰ ꓟ ꓥ ꓡꓳ꓿ ꓣꓳ ꓠꓱ ꓠꓲꓹ ꓬꓰ ꓖꓶ ꓠꓹ ꓟ ꓠꓬ ꓣꓳ ꓪꓴ-ꓢ ꓦ ꓡꓱ ꓢꓴ ꓶꓻ ꓥꓳ꓿ ꓐꓹ ꓐ ꓤ ꓠꓱ ꓕꓲ ꓣꓳ ꓬꓰ ꓠ ꓔ ꓟ ꓥꓳ꓿ ꓕꓲ ꓡꓰ ꓬꓰ ꓥꓳ ꓐꓯ ꓠꓬ ꓟꓴꓽ ꓗꓪ ꓗꓪ ꓔꓬ ꓟ ꓐꓹ ꓐ ꓔꓯ ꓣꓳ ꓫꓱꓸ ꓡ ꓟ ꓥꓳ꓿ ꓕꓱ ꓡꓱ ꓟꓽ ꓥ ꓥꓳ ꓐꓯ ꓕꓯ ꓠꓽ ꓣꓳ ꓪꓽ ꓘꓴ ꓦꓲ ꓙꓲ ꓔꓬ ꓕꓲ ꓖꓼ ꓦ ꓡꓱ ꓔꓬ ꓕꓲ ꓖꓼ ꓓꓳꓸ ꓟꓴ ꓫꓱꓸ ꓖꓶ ꓕꓲ ꓖꓼ ꓬꓲꓼ ꓔꓬ ꓢꓲ ꓠꓬꓲ ꓧꓶꓸ ꓕꓯ ꓢꓲ ꓒꓽ ꓬꓰ-ꓢꓴ ꓐꓯ ꓟ ꓡꓰ ꓣꓳ ꓠꓵꓻ ꓠꓲꓹ ꓟꓽ ꓙꓳ ꓕꓯ ꓠꓽ ꓣꓳ ꓠꓽ ꓐꓹ ꓐ ꓪꓴ-ꓢ ꓤ ꓠꓱ ꓐꓰ ꓣꓳ ꓐꓯ ꓟꓽ ꓠ꓿ ꓕꓱ ꓟ ꓑꓶꓸ ꓓꓴ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓐꓹ ꓐ ꓔꓯ ꓫꓱꓸ ꓟ ꓤ ꓠꓱ ꓠꓬ ꓐꓹ ꓐ ꓡꓰ ꓐꓰ ꓠꓲꓹ ꓠꓵ ꓗꓪ ꓡꓳ꓾ ꓠꓲꓹ ꓟ ꓫꓵ ꓡꓳ꓾ ꓖꓼ ꓖꓶ ꓡꓳ꓿ ꓐꓹ ꓐ ꓔꓯ ꓟꓽ ꓫꓱꓸ ꓟ ꓤ ꓠꓱ ꓠꓽ ꓐꓹ ꓐ ꓔꓯ ꓐꓹ ꓐ ꓐꓹ ꓐ ꓐꓰ ꓘꓴ ꓕꓲ ꓖꓼ ꓠꓬ ꓟꓴꓽ ꓗꓪ ꓗꓴꓷꓼ ꓗꓪ ꓞꓲ ꓟꓽ ꓓ ꓟ ꓥ ꓟꓲ ꓢꓲ ꓒꓽ ꓬꓰ-ꓢꓴ ꓐꓯ ꓔ ꓟ ꓟꓲ ꓙꓳ ꓡꓳ꓿ ꓕꓱ ꓟ ꓑꓶꓸ ꓓꓴ ꓣꓳ ꓠꓬ ꓮ ꓡꓲ ꓘꓶꓸ ꓞꓲ ꓠꓵꓻ ꓠꓲꓹ ꓪꓴꓽ ꓡ ꓐꓯ ꓟ ꓔꓯ ꓣꓳ ꓡꓳꓸ ꓠꓬꓲ ꓥꓳ ꓐꓯ ꓠꓬ ꓣꓳ ꓐꓹ ꓐ ꓔꓯ ꓮ ꓡꓲ ꓘꓶꓸ ꓞꓲ ꓫꓱꓸ ꓡ ꓐꓯ ꓟ ꓔꓯ ꓣꓳ ꓢꓷꓸ ꓓ ꓥꓳ꓿ ꓣꓳ ꓐꓹ ꓐ ꓠꓬ ꓜꓲ ꓢꓴ ꓟꓲ ꓟꓽ ꓜꓲ ꓢꓴ ꓟꓲ ꓮꓽ ꓙꓵ ꓢꓴ ꓔꓯ ꓠꓲꓹ ꓠꓵ ꓡꓳ꓿ ꓣꓳ ꓥ ꓟꓲ ꓣꓳ ꓔꓯ ꓜꓲꓻ ꓟ ꓬꓲ ꓗꓷ ꓡ ꓢꓴ ꓥ ꓟꓲ ꓟꓽ ꓜꓲꓻ ꓟ ꓬꓲ ꓗꓷ ꓡ ꓢꓴ ꓥ ꓟꓲ ꓣꓳ ꓠꓲꓹ ꓠꓵ ꓠꓹ ꓟ ꓐꓹ ꓐ ꓪꓴ-ꓢ ꓡꓰ ꓣꓳ ꓔꓯ ꓕꓱ ꓡꓱ ꓐꓰ ꓬꓲ ꓝꓲ ꓠꓲꓹ ꓫꓵ ꓡꓳ꓿ ꓢꓲ ꓒꓽ ꓬꓰ-ꓢꓴ ꓥ ꓟꓲ ꓣꓳ ꓔꓯ ꓕꓵꓼ ꓪꓽ ꓖꓶ ꓔꓬ ꓟ ꓥ ꓡꓳ꓿ ꓔꓱꓹ ꓚꓱꓹ ꓟ ꓤ ꓠꓱ ꓠꓬ ꓔꓱꓹ ꓚꓱꓹ ꓟ ꓙ ꓖꓴ ꓔꓯ ꓫꓱꓽ ꓡꓳ꓿ ꓔꓱꓹ ꓚꓱꓹ ꓟ ꓙ ꓖꓴ ꓠꓽ ꓫꓱꓽ ꓢ ꓡꓳ꓿ ꓕꓱ ꓕꓲ ꓑ ꓗꓪ ꓠꓬ ꓔꓲ ꓒ ꓪꓸ ꓔꓲ ꓢꓷꓸ ꓙ ꓟꓳ ꓙ ꓘꓶꓽ ꓔꓯ ꓢꓲ-ꓢꓲ-ꓡꓲ-ꓬ ꓓꓴ ꓗꓪ ꓐꓰ ꓐꓯ ꓟꓸ ꓖꓶ ꓡ ꓥꓳ꓿ ꓙꓲ-ꓢꓴ ꓢꓲ ꓤ ꓐꓴ ꓠꓴ ꓠꓲꓹ ꓠꓬ ꓪꓴꓸ ꓓꓴ ꓒꓳꓹ ꓓꓴ ꓟꓽ ꓥ꓾ ꓓꓳꓽ ꓙ ꓢꓰꓽ ꓓꓴ ꓡꓰ ꓥ ꓡꓳ ꓐꓰ ꓔꓲ ꓒ ꓪꓸ ꓔꓲ ꓡꓲ ꓣꓳ ꓢꓲ ꓡꓲ ꓡꓲ ꓢꓲ ꓖꓶ ꓓ ꓟ ꓕꓲ ꓠꓽ ꓡꓰ ꓕꓲ ꓠꓽ ꓠꓽ ꓢ ꓠꓬꓲ ꓘꓴ ꓢꓲ ꓢꓲ ꓤ ꓐꓴ ꓐꓰ ꓜꓲ ꓡꓲ ꓘꓪ ꓟ ꓙꓲ ꓗꓪ ꓕꓲ ꓒ ꓪꓸ ꓔꓲ ꓡꓰ ꓥꓳ ꓡꓳꓸ ꓓꓴ ꓙꓴ-ꓐꓲ-ꓡꓲ ꓘꓳ ꓚꓱꓹ ꓔꓯ ꓟꓴ ꓖꓶ ꓢꓲ ꓟ ꓠꓲ ꓪ ꓢꓲ ꓒꓽ ꓬꓰ-ꓢꓴ ꓔꓯ ꓣꓳ ꓡ ꓕꓯ ꓟꓽ ꓔꓱꓹ ꓟ ꓙꓳ ꓔꓬ ꓟ ꓕꓲ ꓣꓳ ꓕꓴ ꓡꓲ ꓔꓬ ꓐꓰ ꓓꓳꓽ ꓙ ꓟꓬꓲ ꓐꓰ ꓪꓴ-ꓢ ꓔꓬ ꓡꓳ ꓐꓯ ꓟ ꓕꓱ ꓟꓬ ꓫꓵ ꓓꓳꓽ ꓙ ꓡꓰ ꓟ ꓚꓱꓹ ꓔꓯ ꓓꓱꓹ ꓕꓽ ꓢꓰꓽ ꓖꓶ ꓓ ꓡꓳ꓿ ꓢꓲ ꓒꓽ ꓬꓰ-ꓢꓴ ꓠꓬ ꓬꓲ ꓔꓯ ꓣꓳ ꓡ ꓕꓯ ꓙꓳ ꓔꓬ ꓟ ꓠꓲꓹ ꓙꓲ ꓠꓽ ꓢꓰꓽ ꓔꓴ ꓢꓴ ꓕꓲ ꓣꓳ ꓐꓰ ꓬꓳ-ꓦ ꓡꓰ ꓐꓳ ꓔ ꓟ ꓢꓲ ꓫꓬ ꓕꓳ ꓗꓪ ꓟꓽ ꓐꓲ ꓔ ꓟ ꓥ ꓡꓳ꓿ ꓖꓳ ꓟ ꓡꓰ ꓐꓰ ꓪꓴꓽ ꓓꓲ ꓡꓰ ꓟ ꓠꓴ ꓠꓲꓹ ꓔꓯ ꓟꓸ ꓖꓶ ꓟ ꓞꓳ ꓡꓰ ꓤ ꓕꓲ ꓣꓳ ꓡꓰ ꓐꓰ ꓖꓳ ꓕꓲ ꓙꓵꓹ ꓔꓯ ꓑꓶꓸ ꓑꓶꓸ ꓡꓰ ꓔ ꓔꓳꓹ ꓗꓷ ꓟ ꓥ ꓡꓳ꓿ ꓖꓳ ꓕꓲ ꓙꓵꓹ ꓗꓪ ꓮ ꓡꓲ ꓫꓵꓽ ꓔꓳꓹ ꓜꓳꓽ ꓡ ꓟ ꓔꓯ ꓬꓲ ꓢꓶ ꓔ ꓡꓳ꓿ ꓕꓱ ꓟ ꓔꓯ ꓬꓲ ꓑꓶꓸ ꓑꓶꓸ ꓡꓰ ꓔ ꓔꓳꓹ ꓢꓲ ꓠꓬꓲ ꓙꓳ ꓟꓯꓼ ꓐꓰ ꓔꓶ ꓙꓰ ꓟ ꓟ ꓬꓲ ꓬꓲ ꓚꓲ ꓛꓬ ꓣꓳ ꓡ ꓢꓴ ꓠꓯꓸ ꓗꓪ ꓡꓯꓼ ꓙꓱ ꓗꓷ ꓟ ꓥ ꓡꓳ꓿ ꓔ ꓔꓳꓹ ꓟ ꓐ ꓡ ꓟ ꓑꓶꓸ ꓓꓴ ꓢꓰꓼ ꓐ ꓟ ꓑꓶꓸ ꓓꓴ ꓟ ꓥ꓿ ꓮꓽ ꓘꓶꓸ ꓠꓲꓹ ꓠꓴ ꓟ ꓑꓶꓸ ꓓꓴ ꓕꓱ ꓟ ꓔꓯ ꓘꓳ ꓣꓳ ꓗꓷ ꓟ ꓥ ꓡꓳ꓿ ꓟꓲ ꓠꓯ ꓞꓳ ꓤ ꓮꓽ ꓙꓵ ꓚꓱꓹ ꓙ ꓟꓶ ꓠꓹ ꓟ ꓐꓱ ꓬꓲ ꓚꓲ ꓛꓬ ꓡꓯꓼ ꓙꓱ ꓗꓷ ꓟ ꓥ ꓡꓳ꓿ ꓕꓱ ꓟ ꓠꓬ ꓠꓯ ꓞꓲꓹ ꓟ ꓙꓲ ꓗꓪ ꓥ ꓟꓲ ꓬꓲ ꓟꓶꓽ ꓗꓪ ꓛꓲ ꓠꓴ ꓠꓲꓹ ꓔꓬ ꓟ ꓔꓯ ꓢꓷꓸ ꓙ ꓟꓳ ꓙ ꓟꓽ ꓖꓶ ꓗꓷ ꓟ ꓥ ꓡꓳ꓿ ꓕꓱ ꓬꓲ ꓠꓯꓸ ꓟ ꓙꓴ ꓗ ꓐꓰ ꓕꓲ ꓐ ꓪ ꓔꓲ ꓡꓲ ꓣꓳ ꓞꓲ ꓡꓲ ꓡꓲ ꓠꓴ ꓪꓽ ꓧꓪ ꓔꓬ ꓢꓴ ꓠꓬ ꓥꓪ ꓥ ꓡꓳ ꓐꓰ ꓐꓯ ꓕꓲ ꓣꓳ ꓡ ꓢꓴ ꓟꓲ ꓐꓴ ꓠꓬ ꓟꓲ ꓠꓲ ꓗꓪ ꓡꓱ ꓡꓰ ꓡꓳ꓿ ꓕꓱ ꓗꓪ ꓬꓲ ꓠꓯꓸ ꓟ ꓠꓬ ꓥꓪ ꓥ ꓡꓳ ꓐꓰ ꓐꓯ ꓟ ꓥ ꓡꓳ꓿ ꓕꓱ ꓟ ꓠꓬ ꓪꓴ-ꓢ ꓐꓰ ꓐꓰ ꓔ ꓟ ꓥ ꓡꓳ꓿ ꓕꓱ ꓗꓪ ꓪꓴ-ꓢ ꓔꓬ ꓡꓳ꓿ ꓕꓱ ꓟ ꓠꓬ ꓣꓳ ꓟꓲ ꓠꓯ ꓢꓳ ꓙ ꓐꓴ ꓢꓶ ꓠ ꓔ ꓟ ꓠꓬ ꓣꓳ ꓔꓯ ꓒꓲ ꓗꓷ ꓡꓳ ꓐꓰ ꓓꓳ ꓙ ꓔꓬ ꓕꓲ ꓙꓳ ꓓꓴ ꓓꓳ ꓜꓳ ꓔꓬ ꓕꓲ ꓟꓽ ꓔꓱꓹ ꓐꓰ ꓓꓳ ꓙ ꓔꓬ ꓕꓲ ꓖꓳ ꓗꓪ ꓪꓴ-ꓢ ꓔꓬ ꓡꓳ ꓐꓯ ꓟ ꓢꓶ ꓠ ꓔ ꓡꓳ꓿ ꓖꓳ ꓕꓲ ꓙꓵ ꓖꓳ ꓕꓲ ꓔꓶ ꓗꓪ ꓐꓰ ꓠꓲ ꓞꓲ ꓟ ꓔꓯ ꓔꓳ ꓢꓲ ꓠꓬꓲ ꓔꓱꓹ ꓟ ꓠꓴ ꓠꓲ ꓠꓬꓲ ꓟꓳ ꓓꓴ ꓡꓰ ꓗꓷ ꓠꓹ ꓟ ꓙꓵ ꓗꓷ ꓡ ꓥꓳ꓿ ꓣꓳ ꓜꓲ ꓗꓪ ꓠꓲ ꓞꓲ ꓟ ꓙꓵ ꓮꓽ ꓙꓵ ꓐꓬ ꓡꓰ ꓓꓴ ꓙꓵ ꓗꓪ ꓙꓲ-ꓢꓴ ꓢꓲ ꓤ ꓐꓴ ꓥꓳ ꓡꓳ ꓓꓴ ꓔꓯ ꓪꓴꓸ ꓓꓴ ꓒꓳꓹ ꓗꓷ ꓓꓴ ꓟ ꓥ꓿ ꓓꓳ ꓙ ꓢꓲ ꓓꓴ ꓕꓲ ꓟ ꓡꓰ ꓥ ꓡꓳ꓿ ꓪꓴ-ꓢ ꓠꓬ ꓣꓳ ꓔꓳ ꓜꓳ ꓡ ꓟ ꓫꓸ ꓙꓵ ꓟꓳ ꓙꓵ ꓓꓴ ꓗꓪ ꓐꓰ ꓗ ꓖꓶ ꓡꓳ ꓫꓵ ꓟ ꓥ꓿ ꓕꓱ ꓫꓸ ꓙꓵ ꓟꓳ ꓙꓵ ꓓꓴ ꓔꓯ ꓔꓳ ꓐ ꓡꓰ ꓠꓹ ꓟ ꓠꓴ ꓠꓲꓹ ꓐꓰ ꓢꓰꓼ ꓪ ꓔꓯ ꓗꓷ ꓡ ꓟ ꓥ ꓡꓳ꓿ ꓕꓱ ꓟ ꓔꓯ ꓪ ꓟꓶ ꓠꓹ ꓟ ꓠꓬ ꓪ ꓘꓴ ꓔꓯ ꓢꓲ ꓟꓶ ꓡ ꓟ ꓥ ꓡꓳ꓿ ꓢꓲ ꓒ ꓬꓰ-ꓢꓴ ꓠꓬ ꓬꓲ ꓔꓯ ꓣꓳ ꓡ ꓕꓲ ꓥ ꓟꓲ ꓬꓲ ꓐꓱ ꓶ ꓟꓽ ꓙꓲ ꓫꓸ ꓫꓸ ꓬꓲ ꓛꓳꓽ ꓒꓰꓹ ꓐꓴ ꓚꓱꓹ ꓙ ꓟꓶ ꓠꓹ ꓟ ꓐꓱ ꓶ ꓡꓰ ꓓꓳ ꓙ ꓔꓬ ꓟ ꓥ ꓡꓳ꓿ ꓕꓱ ꓟ ꓠꓬ ꓬꓲ ꓔꓱꓹ ꓟ ꓠꓴ ꓠꓲꓹ ꓐꓰ ꓬꓲ ꓬꓰ ꓟ ꓪꓴꓽ ꓓꓲ ꓡꓰ ꓟ ꓠꓴ ꓠꓲꓹ ꓥ ꓡꓳ꓿ ꓢꓲ ꓒ ꓬꓰ-ꓢꓴ ꓠꓬ ꓖꓳ ꓕꓲ ꓙꓵꓹ ꓐꓱ ꓶ ꓬꓲ ꓕꓲ ꓤꓶꓻ ꓡꓱꓸ ꓙ ꓗꓷ ꓔ ꓟ ꓥ ꓡꓳ꓿ ꓖꓳ ꓟ ꓐꓶ ꓓꓴ ꓬꓲ ꓑꓶꓸ ꓑꓶꓸ ꓡꓰ ꓔ ꓔꓳ ꓐ ꓡ ꓟ ꓥ ꓡꓳ꓿ ꓠꓴ ꓠꓲꓹ ꓐꓰ ꓬꓰ ꓟ ꓟꓬꓱꓽ ꓠꓬ ꓞꓳ ꓡꓲ ꓫꓵ ꓟ ꓥ꓿ ꓠꓴ ꓠꓲꓹ ꓐꓰ ꓐꓰ ꓜꓲ ꓡꓲ ꓟ ꓔꓯ ꓬꓲ ꓢꓶ ꓟ ꓥ ꓡꓳ꓿ ꓖꓳ ꓟ ꓐꓶ ꓓꓴ ꓔꓱꓹ ꓟ ꓥꓳ ꓡꓳ ꓓꓴ ꓠꓬ ꓫꓸ ꓙꓵ ꓟꓳ ꓙꓵ ꓓꓴ ꓔꓯ ꓪꓴꓸ ꓓꓴ ꓒꓳꓹ ꓡꓰ ꓓꓴ ꓟ ꓥ꓿ ꓣꓳ ꓜꓶꓻ ꓠꓲꓹ ꓗꓪ ꓕꓲ ꓣꓳ ꓕꓴ ꓔꓬ ꓡꓳ ꓐꓰ ꓓꓳ ꓙ ꓔꓬ ꓟ ꓣꓳ ꓜꓶꓻ ꓐꓱ ꓶ ꓙ ꓗꓷ ꓔꓬ ꓟ ꓙꓵ ꓗꓪ ꓣꓳ ꓢꓯꓼ ꓟꓬ ꓐꓱ ꓶ ꓗ ꓕ ꓔꓬ ꓟ ꓙꓵ ꓗꓪ ꓢꓲ ꓒ ꓠꓬ ꓣꓳ ꓔꓯ ꓶꓼ ꓓꓳ ꓫꓱꓹ ꓓꓳ ꓗꓪ ꓐꓰ ꓛꓳ ꓫꓱ ꓠꓹ ꓟ ꓢꓯꓼ ꓗꓷ ꓔ ꓡꓳ꓿ ꓢꓲ ꓒ ꓬꓰ-ꓢꓴ ꓔꓯ ꓣꓳ ꓡ ꓕꓯ ꓐꓴ ꓞꓶꓽ ꓟ ꓐ ꓔꓶ ꓙꓰ ꓡꓰ ꓟ ꓞꓳ ꓡꓱ ꓤ ꓕꓲ ꓣꓳ ꓬꓲ ꓐꓬꓱꓽ ꓔꓯ ꓟꓳ ꓕꓱ ꓟ ꓡꓰ ꓐꓰ ꓣꓳ ꓜꓶꓻ ꓗꓪ ꓥ ꓟꓲ ꓓꓳ ꓜꓳꓽ ꓠꓬꓲ ꓐꓷ ꓥꓳ꓿ ꓠꓯ ꓞꓹ ꓟ ꓙꓵ ꓣꓳ ꓔꓯ ꓣꓳ ꓡ ꓟ ꓙꓵ ꓗꓪ ꓕꓱ ꓟ ꓡꓰ ꓐꓰ ꓪꓴ-ꓢ ꓐꓯ ꓘꓶ ꓶꓼ ꓓꓳ ꓫꓱꓹ ꓓꓳ ꓔꓯ ꓒꓲꓹ ꓗꓷ ꓢꓲ ꓘꓰꓻ ꓙꓰ ꓟ ꓥ ꓡꓳ꓿ ꓕꓱ ꓟꓬ ꓛꓲ ꓠꓲꓹ ꓠꓴ ꓟ ꓐ ꓡ ꓐꓰ ꓓꓳ ꓙ ꓠꓬꓲ ꓗꓪ ꓡꓳ꓿ ꓕꓱ ꓬꓲ ꓐꓬꓱꓽ ꓗꓪ ꓐꓰ ꓞꓳ ꓡꓰ ꓤ ꓠꓬ ꓠꓯꓸ ꓐꓰ ꓬꓲ ꓐꓬꓱꓽ ꓕꓲ ꓟ ꓗꓪ ꓐꓴ ꓞꓶꓽ ꓐꓴ ꓒꓴ ꓗꓪ ꓢꓲ ꓢꓲ ꓒ ꓬꓰ-ꓢꓴ ꓢꓯꓸ ꓬꓲꓼ ꓡ ꓟ ꓔꓯ ꓚ ꓖꓶ ꓟꓸ ꓖꓶ ꓟ ꓟꓳꓻ ꓪ ꓡꓳ꓿ ꓕꓱ ꓟ ꓠꓬ ꓣꓳ ꓙꓵꓻ ꓠꓲꓹ ꓥꓳ ꓡꓳ ꓓꓴ ꓥ ꓡꓳ꓿ ꓮꓸ ꓫꓵ ꓐꓴ ꓓꓴ ꓐꓰ ꓠꓬ ꓕꓱ ꓢꓳ ꓡꓲ ꓤ ꓬꓰˍ ꓟ ꓔꓯ ꓪꓴ-ꓢ ꓡꓰ ꓗꓽ ꓖꓶˍ ꓟ ꓡꓰ ꓐꓰ ꓣꓳ ꓔꓯ ꓥ ꓟꓲ ꓗꓽ ꓖꓶˍ ꓡꓳ꓿ ꓣꓳ ꓔꓯ ꓬꓲ ꓠꓯꓸꓼ ꓗꓪ ꓛꓳ ꓫꓵꓽ ꓠꓹ ꓟ ꓬꓲ ꓚꓱꓹ ꓖꓶˍ ꓡꓳ꓿ ꓣꓳ ꓜꓲ ꓔꓯ ꓠꓱꓸ ꓑꓰꓼ ꓢꓴ ꓐꓱ ꓶ ꓬꓲꓻ ꓙ ꓔꓳꓹ ꓙ ꓡ ꓢꓴ ꓬꓲꓻ ꓖꓶˍ ꓡꓳ꓿ ꓬꓲ ꓡꓰ ꓧꓳꓽ ꓪꓴꓻ ꓟꓶ ꓖꓶˍ ꓡꓳ꓿ ꓕꓱ ꓕꓲ ꓫꓵꓽ ꓠꓽ ꓠꓬ ꓕꓲ ꓒ ꓪ ꓔꓲ ꓡꓲ ꓢꓲ ꓡꓲ ꓡꓰ ꓣꓳ ꓠꓯꓸꓼ ꓗꓪ ꓪꓽ ꓟꓶ ꓔ ꓟ ꓣꓱꓽ ꓛꓰ ꓗꓪ ꓐꓰ ꓔꓳꓹ ꓜꓳꓽ ꓡ ꓟ ꓙꓵꓽ ꓔꓯ ꓓꓳꓹ ꓐ ꓡꓰ ꓠꓹ ꓟ ꓔꓳꓹ ꓜꓳꓽ ꓡ ꓟ ꓔꓯ ꓣꓳ ꓙꓲꓽ ꓟꓽ ꓐ ꓡ ꓟ ꓙꓵꓹ ꓗꓪ ꓕꓲ ꓠꓬꓲ ꓡꓰ ꓕꓲ ꓠꓬꓲ ꓛꓳ ꓫꓱꓽ ꓔꓬ ꓟ ꓙꓵꓹ ꓗꓪ ꓠꓴ ꓠꓲꓹ ꓔꓯ ꓢꓲ ꓣꓳˍ ꓟ ꓠꓬ ꓐꓲ ꓜꓲꓼ ꓡꓰˍ ꓟ ꓥ ꓡꓳ꓿ ꓠꓲꓹ ꓞꓲꓹ ꓟ ꓙꓵꓹ ꓦꓰꓼ ꓠꓬꓲ ꓗꓪ ꓪꓴ-ꓢ ꓠꓴ ꓠꓲꓹ ꓔꓬ ꓟ ꓔꓯ ꓟꓽ ꓗꓷ ꓔ ꓡꓳ꓿ ꓕꓲ ꓢꓲ ꓔꓲ ꓑ ꓢꓯꓼ ꓟꓬ ꓪ ꓟꓶ ꓠꓹ ꓟ ꓣꓳ ꓐꓱ ꓶ ꓙ ꓖꓶ ꓔꓬ ꓟ ꓔꓯ ꓣꓳ ꓥꓳ ꓡꓳꓸ ꓓꓴ ꓗꓪ ꓐꓰ ꓢꓲ ꓡꓲ ꓝꓲˍ ꓡꓳ ꓐꓰ ꓔꓲ ꓒ ꓪ ꓔꓲ ꓡꓰ ꓢꓯꓼ ꓗꓷ ꓔ ꓟ ꓥ ꓡꓳ꓿ ꓕꓱ ꓕꓲ ꓑ ꓗꓪ ꓠꓬ ꓙꓵꓻ ꓠꓲꓹ ꓚꓱꓹ ꓒꓶꓻˍ ꓟ ꓚꓱꓹ ꓔꓯ ꓔꓲ ꓒ ꓛꓪꓽ ꓔ ꓗꓪ ꓐꓰ ꓚ ꓟꓸ ꓖꓶ ꓡ ꓥꓳ꓿ ꓬꓲꓼ ꓤ ꓠꓬꓲ ꓤ ꓐꓴ꓾ ꓕꓲ ꓠꓽ ꓪꓴ-ꓢ ꓟꓸ ꓟꓲ ꓟꓸ ꓟ ꓚꓱꓹ ꓗꓪ ꓠꓬ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓟꓽ ꓓ ꓬꓳꓸ ꓚꓲꓸ ꓓꓰ ꓡꓰˍ ꓟ ꓪꓴ-ꓢ ꓠꓬ ꓘꓴ ꓜꓲ ꓞꓳ ꓕꓱ ꓟ ꓔꓯ ꓜ ꓖꓴ ꓫꓱꓽ ꓚꓱꓹ ꓕꓲ ꓚꓱꓹ ꓐꓯ ꓠꓬ ꓢꓲ ꓒꓽ ꓬꓰ-ꓢꓴ ꓠꓯꓸ ꓘꓳꓽ ꓗꓪ ꓐꓰ ꓬꓯꓼ ꓡ ꓟ ꓶꓼ ꓤ ꓫꓵꓹ ꓤ ꓠꓬ ꓢ-ꓗꓷ-ꓟꓯ-ꓔꓴ ꓐꓯ ꓟ ꓜ ꓖꓴ ꓫꓱꓽ ꓚꓱꓹ ꓗꓪ ꓐꓰ ꓠꓬꓲꓸ ꓤ ꓠꓱ ꓐꓴ ꓔꓯ ꓖꓶ ꓔꓬ ꓡꓳ ꓐꓰ ꓐꓯ ꓟ ꓚꓱꓹ ꓔꓯ ꓐꓯ ꓟꓴ ꓖꓶ ꓠꓲꓹ ꓫꓵˍ ꓡꓳ꓿ ꓕꓱ ꓟ ꓠꓬ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓟꓽ ꓓ ꓬꓳꓸ ꓚꓰꓽ ꓕꓲ ꓡꓰˍ ꓟ ꓥ ꓡꓳ꓿ ꓕꓱ ꓡꓱ ꓐꓰ ꓢ-ꓗꓷ-ꓟꓯ-ꓔꓴ ꓫꓱꓽ ꓟ ꓗꓪ ꓐꓰ ꓘꓴ ꓜꓲ ꓞꓳ ꓠꓬ ꓦꓰꓼ ꓞꓹ ꓔꓬ ꓡꓳ꓿ ꓘꓴ ꓜꓲ ꓞꓳ ꓠꓬ ꓕꓲ ꓫꓱꓽ ꓟ ꓗꓪ ꓐꓰ ꓢꓲ ꓒꓽ ꓬꓰ-ꓢꓴ ꓠꓯꓸ ꓗꓪ ꓝꓳꓸ ꓶꓼ ꓤ ꓫꓱꓹ ꓤ ꓚꓱꓹ ꓣꓴˍ ꓟ ꓢꓲ ꓒꓽ ꓬꓰ-ꓢꓴ ꓠꓯꓸ ꓗꓪ ꓕꓴ ꓙꓳˍ ꓟ ꓬꓰˍ ꓡꓳ꓿ ꓢꓲ ꓒꓽ ꓬꓰ-ꓢꓴ ꓬꓲ ꓠꓲꓹ ꓟ ꓠꓯꓸ ꓘꓳꓽ ꓗꓪ ꓐꓰ ꓤꓲ ꓓꓳ ꓡ ꓟ ꓶꓼ ꓤ ꓫꓱꓹ ꓤ ꓚꓱꓹ ꓟꓶ ꓟ ꓣꓳ ꓚꓰꓽ ꓔꓯ ꓠꓬ ꓮ ꓟꓶ ꓕꓱ ꓢ-ꓗꓷ-ꓟꓯ-ꓔꓴ ꓫꓱꓽ ꓟ ꓗꓪ ꓐꓰ ꓘꓳ ꓣꓴ ꓔꓬ ꓟ ꓥ ꓡꓳ꓿ ꓢ-ꓗꓷ-ꓟꓯ-ꓔꓴ ꓐꓰ ꓐꓯˍ ꓟ ꓠꓬ ꓣꓳ ꓡꓲ ꓢꓴ ꓥꓳꓽ ꓠꓬ ꓣꓳ ꓛꓰꓽ ꓶꓻ ꓒꓬꓱꓽ ꓐꓯ ꓥ ꓟꓲ ꓜꓳꓽˍ ꓡꓳ꓿ ꓣꓳ ꓛꓰꓽ ꓜ ꓖꓴ ꓐꓯ ꓥ ꓟꓲ ꓔꓱꓹˍ ꓡꓳ꓿ ꓮꓸ ꓫꓵ ꓑꓶꓸ ꓓꓴ ꓥ ꓡ ꓶꓼ ꓤ ꓫꓱꓹ ꓤ ꓤꓲ ꓓꓵꓽ ꓡ ꓟ ꓶꓼ ꓤ ꓫꓱꓹ ꓤ ꓬꓯꓼ ꓡ ꓟ ꓬꓲ ꓚꓱꓹ ꓥ ꓟ ꓑꓶꓸ ꓓꓴ ꓥ ꓡꓳ꓿ ꓟꓽ ꓦ ꓙꓬꓼ ꓕꓯ ꓟꓽ ꓦ ꓙꓬꓼ ꓕꓯ ꓟꓽ ꓦ ꓡꓲꓸ ꓕꓯ ꓣꓳ ꓠꓬ ꓪꓸ ꓝꓴ ꓥ ꓠꓬ ꓟ ꓘꓪꓽ ꓗꓪ ꓐꓰ ꓬꓲꓻ ꓙ ꓝꓲꓸ ꓙꓽ ꓦꓲ ꓗꓪ ꓤꓲ ꓓꓵꓽ ꓚꓬꓸ ꓟ ꓡꓰ ꓐꓰ ꓪꓴ-ꓢ ꓣꓳ ꓛꓰꓽ ꓠꓬ ꓕꓱ ꓡꓱ ꓫꓵꓽ ꓚꓱꓹ ꓗꓪ ꓐꓰ ꓘꓴ ꓜꓲ ꓞꓳ ꓠꓯꓸ ꓘꓳꓽ ꓗꓪ ꓤꓲ ꓓꓵꓽ ꓡꓰ ꓔꓬ ꓟ ꓥ ꓡꓳ꓿ ꓕꓱ ꓟ ꓠꓬ ꓬꓲ ꓪꓴꓸ ꓕꓲ ꓟ ꓠꓬ ꓗꓳ ꓓꓳ ꓔꓲꓹ ꓟ ꓥ ꓡꓳ꓿ ꓗꓳ ꓓꓳ ꓔꓲꓹ ꓟ ꓔꓯ ꓠꓬ ꓣꓳ ꓗꓳ ꓕꓲ ꓠꓽ ꓥ ꓟꓲ ꓠ ꓗꓳ ꓡꓳ꓿ ꓗꓳ ꓓꓳ ꓔꓲꓹ ꓟ ꓗꓪ ꓐꓰ ꓣꓳ ꓠꓬ ꓪꓴ-ꓢ ꓤ ꓠꓱ ꓒꓬꓱꓼ ꓡ ꓡꓳ꓿ ꓝꓴꓲ ꓥ ꓕ ꓑꓳꓸ ꓔꓯ ꓞꓲꓼ ꓫꓬꓻ ꓖꓶˍ ꓟ ꓟꓶˍ ꓡꓳ꓿ ꓝꓲꓸ ꓛꓬ ꓬꓰ ꓗꓷ ꓟ ꓝꓴꓲ ꓬꓲ ꓚꓰ ꓬꓲ ꓪꓴꓸ ꓝꓴꓲ ꓮꓽ ꓙꓵ ꓠꓬ ꓞꓲꓼ ꓫꓬ ꓖꓶ ꓟ ꓟꓶ ꓢꓲ ꓠꓬꓲ ꓪꓴ-ꓢ ꓠꓲꓹ ꓒꓬꓱꓼ ꓡ ꓡꓳ꓿ ꓝꓮꓲ ꓠꓬꓲꓽ ꓫꓵꓽ ꓕꓲ ꓫꓵꓽ ꓟ ꓠꓬ Sacrament of Confirmation ꓐꓰ ꓐꓯˍ ꓟ ꓣꓳ ꓞꓲꓼ ꓫꓬ ꓟ ꓦ ꓟꓲ ꓞꓲ ꓟꓲ ꓖꓶˍ ꓟ ꓚꓱꓹ ꓥ ꓡꓳ꓿ ꓢꓲ ꓒꓽ ꓬꓰ-ꓢꓴ ꓬꓲ ꓞꓲ ꓓꓴ ꓐꓴ ꓠꓬ ꓜꓳ ꓛꓱꓽ ꓠꓬꓲ ꓶꓻ ꓠꓬꓲ ꓗ ꓘꓶꓽ ꓚꓵ ꓢꓲ ꓔꓬ ꓕꓯ ꓢꓲꓽ ꓫꓬ ꓟ ꓦ ꓬꓯꓼ ꓡ ꓟ ꓡꓰ ꓐꓰ ꓖꓳ ꓓꓱ ꓔꓲꓹ ꓗꓷ ꓗꓸ ꓠꓯꓸ ꓮꓽ ꓟ ꓥ ꓟꓲ ꓙꓲ-ꓢꓴ ꓠꓬ ꓔꓲ ꓒ ꓓꓽ ꓡꓯꓼ ꓒꓯꓹ ꓗꓪ ꓐꓰ ꓗꓳ-ꓩ-ꓟꓰ-ꓫꓲ ꓐꓰ ꓐꓯˍ ꓟ ꓢꓲꓽ ꓫꓬ ꓟ ꓦ ꓟꓲ ꓞꓲ ꓔꓯ ꓟꓲ ꓠ ꓗꓹ ꓡꓳ꓿ ꓝꓮꓲ ꓢ ꓫꓵꓽ ꓟ ꓠꓬ the Sacrament of Eucharist ꓐꓯˍ ꓟ ꓢꓲꓽ ꓫꓬ ꓑ ꓑ ꓔꓯ ꓘꓳ ꓣꓴ ꓠ ꓗꓹ ꓡꓳ꓿ ꓕꓱ ꓟ ꓠꓬ ꓣꓳ ꓛꓰ ꓚꓱꓹ ꓮꓽ ꓙꓵ ꓟ ꓕꓯꓽ ꓢꓲ ꓗꓪ ꓪꓴꓽ ꓡꓰˍ ꓟ ꓜꓲꓽ ꓫꓬ ꓓꓰ ꓡꓰˍ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓢꓲꓽ ꓫꓬ ꓑ ꓑ ꓠꓯꓸ ꓘꓶꓽ ꓗꓪ ꓢꓲ ꓒꓽ ꓬꓰ-ꓢꓴ ꓬꓲ ꓑꓰꓺ ꓔꓬ ꓡꓳ ꓐꓯˍ ꓟ ꓗ-ꓕꓳ-ꓡꓲ ꓠꓬ ꓙꓱꓽˍ ꓡꓳ꓿ ꓝꓮꓲ ꓡꓲ ꓫꓵꓽ ꓕꓲ ꓫꓵꓽ ꓟ ꓠꓬ Sacrament of Penance ꓐꓰ Reconciliation ꓐꓯˍ ꓟ ꓝꓴꓲ ꓬꓸ ꓖꓶˍ ꓟ ꓢꓲ ꓒꓽ ꓬꓰ-ꓢꓴ ꓬꓲ ꓙꓵꓽ ꓪ ꓗꓪ ꓐꓰ ꓔꓲ ꓒ ꓐꓴ ꓠꓬ ꓝꓴꓲ ꓬꓸ ꓖꓶ ꓐ ꓡ ꓡꓳ꓿ ꓕꓱ ꓟ ꓗꓪ ꓐꓰ ꓥ ꓟꓲ ꓣꓳ ꓛꓰ ꓤꓲ ꓓꓵꓽ ꓡ ꓡꓳ꓿ ꓝꓮꓲ ꓥꓪꓽ ꓙꓰ ꓕꓲ ꓙꓰ ꓟ ꓠꓬ Sacrament of the Sick ꓐꓰ ꓐꓯˍ ꓟ ꓠꓻ ꓢꓴ ꓒꓬꓽ ꓢꓴ ꓔꓯ ꓟꓲ ꓞꓲ ꓟꓲ ꓖꓶˍ ꓟ ꓢꓲꓽ ꓫꓬ ꓢꓴ ꓬꓰ-ꓗꓴ ꓐꓯ ꓡ ꓟ ꓡꓰ ꓐꓰ ꓠꓴ ꓪꓽ ꓗꓪ ꓟ ꓮꓽ ꓟ ꓠꓻ ꓔꓬ ꓠꓬ ꓬꓲ ꓪꓽ ꓔꓯ ꓟꓲ ꓞꓲ ꓟꓲ ꓖꓶ ꓐꓰ ꓐꓯ ꓔ ꓟ ꓡꓰ ꓐꓰ ꓗ-ꓕꓳ-ꓡꓲ ꓘꓴ ꓜꓲ ꓞꓳ ꓠꓬ ꓠꓻ ꓔꓬ ꓟ ꓒꓬꓽ ꓔꓬ ꓟ ꓔꓯ ꓢꓲ ꓒꓽ ꓬꓰ-ꓢꓴ ꓟꓬꓱ ꓗꓪ ꓐꓰ ꓟꓲ ꓞꓲ ꓟꓲ ꓖꓶˍ ꓡꓳ꓿ ꓠꓯ ꓞꓲꓼ ꓦꓲ ꓗꓪ ꓥ ꓠꓬ ꓦꓲ ꓗꓪ ꓫꓵꓻ ꓟꓳꓸ ꓓꓻ ꓟ ꓡ ꓞꓳ ꓔꓯ ꓟꓲ ꓖꓶˍ ꓡꓳ꓿ ꓔꓬ ꓟꓽ ꓢ ꓣꓳ ꓡ ꓞꓳ ꓔꓯ ꓟꓲ ꓖꓶˍ ꓡꓳ꓿ ꓝꓮꓲ Sacrament of Holy Orders ꓐꓯˍ ꓟ ꓠꓬ ꓔꓲ ꓒ ꓙꓵꓽ ꓪ ꓖꓶˍ ꓟ ꓬꓲ ꓔꓶꓸ ꓢꓲ ꓒꓽ ꓬꓰ-ꓢꓴ ꓠꓬ ꓞꓳ ꓤ ꓮꓽ ꓟꓬꓹ ꓘꓴꓽ ꓠꓯꓸ ꓘꓴꓽ ꓗꓪ ꓐꓰ ꓬꓲ ꓝꓲ ꓓꓴ ꓪꓴꓻ ꓒꓬꓱꓼ ꓡ ꓠꓹ ꓟ ꓐꓱ 12 ꓣꓴ ꓔꓯ ꓢꓲꓸˍ ꓟ ꓡꓰ ꓐꓰ ꓮ ꓟꓶ ꓞꓳ ꓡ ꓞꓳ ꓮꓽ ꓟꓬꓹ ꓙꓳˍ ꓥ ꓟꓲ ꓕꓲ ꓟ ꓘꓴꓽ ꓠꓯꓸ ꓘꓴꓽ ꓗꓪ ꓝꓳꓸ ꓬꓲ ꓗꓸ ꓠꓯꓸ ꓖꓼ ꓢꓴ ꓬꓲ ꓟꓬꓱꓽ ꓡꓯꓼ ꓫꓵ ꓬꓰ ꓢꓴ ꓢꓲ ꓡꓳ꓿ ꓕꓲ ꓟ ꓔꓯ ꓠꓬ ꓔꓲ ꓒ ꓐꓰ ꓐꓯ ꓡꓳ꓿ ꓔꓲ ꓒ ꓠꓬ ꓟꓸ ꓒ ꓐꓰ ꓟꓽ ꓪꓽ꓿ ꓟꓸ ꓒ ꓐꓯˍ ꓟ ꓠꓬ ꓦꓲ ꓕꓳ ꓗꓪ ꓔꓲ ꓢꓴ ꓥ ꓡꓳ꓿ ꓔꓲ ꓒ ꓐꓯˍ ꓟ ꓠꓬ ꓢꓲ ꓒꓽ ꓬꓰ-ꓢꓴ ꓐꓰ ꓕꓲ ꓡꓰ ꓦꓲ ꓕꓳ ꓗꓪ ꓔꓲ ꓟ ꓟꓽ ꓙꓳ ꓙꓳ ꓐꓰ ꓬꓲ ꓕꓲ ꓤꓶꓻ ꓡꓱꓸ ꓪꓴ-ꓢ ꓔꓯ ꓖꓶ ꓢꓴ ꓥ ꓡꓳ꓿ ꓝꓮꓲ ꓬꓲ ꓟꓶꓽ ꓕꓲ ꓟ ꓟ ꓠꓬ Sacrament of Matrimony ꓐꓰ ꓐꓯˍ ꓟ ꓡꓯꓼ ꓒꓯꓹ ꓝꓸ ꓟ ꓚꓱꓹ ꓥ ꓡꓳ꓿ ꓘꓶꓽ ꓫꓵꓽ ꓣꓴˍ ꓟ ꓚꓱꓹ ꓥ ꓡꓳ꓿ ꓪꓴ-ꓢ ꓟꓲꓽ ꓙꓬ ꓞꓳ ꓤ ꓟꓲꓽ ꓙꓬ ꓗꓪ ꓘꓶꓽ ꓫꓵꓽ ꓣꓴˍ ꓟ ꓚꓱꓹ ꓗꓪ ꓐꓰ ꓪꓴ-ꓢ ꓠꓬ ꓬꓲ ꓶꓼ ꓤ ꓫꓱꓸ ꓤ ꓗꓷ ꓔꓬ ꓡꓳ ꓐꓯˍ ꓟ ꓕꓱ ꓡꓱ ꓕꓱ ꓡꓱ ꓐꓰ ꓫꓵꓽ ꓙꓰ ꓙꓳˍ ꓟ ꓥ ꓡꓳ꓿ ꓡꓳ ꓠꓬꓲ ꓗꓳ ꓓꓳ ꓔꓬ ꓟ ꓢꓲꓽ ꓫꓬ ꓟ ꓦ ꓟꓲ ꓞꓲ ꓟꓲ ꓖꓶˍ ꓟ ꓢꓲꓽ ꓫꓬ ꓑ ꓑ ꓘꓳ ꓣꓴˍ ꓟ ꓝꓴꓲ ꓬꓰˍ ꓟ ꓞꓳ ꓠꓻ ꓔꓯ ꓟꓲ ꓞꓲ ꓟꓲ ꓖꓶˍ ꓟ ꓔꓲ ꓒ ꓙꓵꓽ ꓪ ꓖꓶˍ ꓟ ꓡꓯꓼ ꓒꓯꓹ ꓝꓸ ꓟ ꓘꓶꓽ ꓫꓵꓽ ꓣꓴˍ ꓟ ꓕꓱ ꓡꓱ ꓫꓵꓽ ꓙꓰ ꓟ ꓠꓬ ꓗ-ꓕꓳ-ꓡꓲ ꓘꓴ ꓜꓲ ꓞꓳ ꓠꓯꓸ ꓗꓴ ꓗꓪ ꓮꓽ ꓘꓶꓸ ꓬꓳꓸ ꓚꓬ ꓟ ꓥ ꓡꓳ ꓐꓯˍ ꓟ ꓔꓯ ꓮꓽ ꓙꓵ ꓢꓴ ꓢꓲ ꓠꓹ ꓟ ꓐꓱ ꓶ ꓣꓳ ꓡꓯꓼ ꓫꓴ ꓟꓲꓽ ꓙꓬ ꓙꓬ ꓟ ꓦꓬꓼ ꓠꓬꓲ ꓗꓪ ꓕꓲ ꓟ ꓗꓪ ꓡꓰ ꓮꓸ ꓫꓵ ꓬꓲ ꓢꓲ ꓥ ꓡ ꓐꓯ ꓟ ꓚꓱꓹ ꓔꓯ ꓠꓽ ꓓꓴ ꓬꓲ ꓡꓯ ꓫꓸ ꓟꓳ ꓪ꓿ ꓕꓱ ꓕꓲ ꓑ ꓗꓪ ꓠꓬ ꓟꓴꓽ ꓖꓳ ꓡꓱ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓰ ꓡꓰ ꓠ ꓡꓳ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓖꓪ ꓐꓳ ꓒ ꓐꓲ ꓟꓴꓽ ꓖꓪ ꓖꓪ ꓒ ꓓꓽ ꓮꓸ ꓞꓲ ꓡꓰ ꓗꓪ ꓔ ꓟ ꓪꓽ ꓘꓴ ꓐꓯ ꓟ ꓟꓴꓽ ꓖꓪ ꓡꓱ ꓫꓴ ꓔꓯ RVA ꓡꓲ ꓢꓴ ꓢꓰ ꓡꓰ ꓠ ꓡꓳ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪ ꓧꓪ ꓔꓬ꓿ ꓢꓲ ꓒ ꓐꓱ ꓶ ꓔꓲ ꓖꓶ ꓠꓹ ꓟ ꓪꓽ ꓘꓴ꓾ ꓦꓲ ꓘꓳ ꓐꓱ ꓶ ꓔꓬ ꓢ ꓠꓹ ꓟ ꓪꓽ ꓘꓴ꓾ ꓠꓲꓹ ꓟ ꓫꓸ ꓓꓴ ꓙꓪ ꓕꓯ ꓥ ꓟꓲ ꓪꓽ ꓘꓴ꓾ ꓤ ꓠꓬꓲ ꓡ ꓓꓴ ꓙꓪ ꓕꓯ ꓥ ꓟꓲ ꓪꓽ ꓘꓴ꓾ ꓪꓽ ꓘꓴ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓾ ꓐ ꓐ ꓟ ꓟ ꓐꓱ ꓶ ꓥ ꓟꓲ ꓪꓽ ꓘꓴ꓾ ꓠꓲꓹ ꓠꓴ ꓔꓬ ꓢꓴ ꓐꓱ ꓶ ꓥ ꓟꓲ ꓪꓽ ꓘꓴ꓾ ꓠꓲꓹ ꓜꓳ ꓔꓬ ꓢꓴ ꓐꓱ ꓶ ꓥ ꓟꓲ ꓪꓽ ꓘꓴ꓿